ꓬꓰ-ꓢꓴ ꓙꓲ-ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓔꓲ ꓔꓲ ꓫꓵꓽ ꓠꓽ ꓑꓴ ꓞꓳ ꓟꓶꓽ ꓘꓳꓼ ꓠꓯꓸꓼ ꓗꓪ 33 ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓔꓲ ꓔꓲ ꓫꓵꓽ ꓠꓽ ꓣꓳꓽ ꓑ ꓙꓽ ꓪ ꓠꓴ ꓔ ꓟ ꓪꓴ-ꓢ ꓐꓯ ꓘꓶꓽ ꓗꓪ ꓠꓬ ꓮꓸ ꓟꓶꓽ ꓕꓲ ꓠꓬꓲ ꓚꓱꓹ ꓔꓯ ꓟꓳꓸ ꓣꓳꓽ ꓔꓯ ꓟꓸ ꓖꓶ ꓡ ꓟ ꓥ ꓡꓳ꓿ ꓡꓴꓽ ꓘꓹ ꓕꓶ 21 ꓕꓱ 5 ꓝꓲꓸ ꓗꓪ ꓐꓰ 7 ꓝꓲꓸ ꓗꓪ ꓠꓬ ꓙꓱ-ꓣꓴ-ꓢ-ꓡꓱ ꓗꓪ ꓟ ꓪꓽ ꓘꓴ ꓦꓲ ꓢꓲꓽ ꓫꓬ ꓦꓲ ꓔꓯ ꓮꓸ ꓟꓬ ꓗꓪ ꓛꓲ ꓙꓲ ꓖꓴ ꓙꓳˍ ꓟ꓾ ꓮꓸ ꓟꓬ ꓗꓪ ꓛꓲ ꓐꓬꓽˍ ꓟ꓾ ꓮꓸ ꓟꓬ ꓗꓪ ꓛꓲ ꓪꓴꓸ ꓠꓬꓲˍ ꓟ ꓚꓱꓹ ꓒꓵꓽ ꓗꓹ ꓬꓰ ꓔꓬ ꓢꓴ ꓔꓯ ꓢꓲ ꓒꓽ ꓬꓰ-ꓢꓴ ꓡꓰ ꓐꓯˍ ꓟ ꓠꓬ ꓕꓱ ꓟ ꓪꓽ ꓘꓴ ꓦꓲ ꓠꓬ ꓮꓸ ꓛꓲ ꓕꓲ ꓢꓶꓽ ꓐꓰ ꓕꓲ ꓢꓶꓽ ꓕꓲ ꓢꓲ ꓟꓽ ꓚꓰꓹ ꓡꓰ ꓠ ꓐꓬ ꓡꓰ ꓓꓴ ꓥꓳ ꓐꓰ ꓢꓲ ꓒꓽ ꓬꓰ-ꓢꓴ ꓡꓰ ꓕꓱ ꓡꓱ ꓐꓯˍ ꓠꓬ ꓬꓲ ꓪꓽ ꓠꓯꓸꓼ ꓗꓪ ꓮ ꓡꓲ ꓓꓴ ꓓꓽ ꓟ ꓗꓷ ꓡꓰꓳ꓿ ꓚꓵ ꓚꓵ ꓢꓲ ꓒꓽ ꓬꓰ-ꓢꓴ ꓡꓰ ꓐꓯˍ ꓟ ꓡꓰ ꓐꓰ ꓕꓲ ꓡꓰ AD 70 ꓘꓳꓼ ꓛꓲ ꓛꓲ ꓡ ꓕꓯ ꓪꓸ ꓔꓲ ꓠꓯꓹ ꓣꓳ ꓡꓯꓼ ꓒꓯꓹ ꓗꓪ ꓙꓱ-ꓣꓴ-ꓢ-ꓡꓱ ꓡꓳ ꓒꓱ ꓔꓯ ꓗꓽ ꓚꓳꓸ ꓢꓲ ꓠꓲ ꓢꓲ ꓡꓯꓽ ꓧꓳ ꓓꓶꓽ ꓡꓯꓽ ꓧꓳˍ ꓟ ꓢꓰꓼ ꓡ ꓟ ꓕꓱ ꓡꓱ ꓬꓰ ꓗꓷꓳ꓿ ꓖꓳ ꓡꓱ ꓢꓲ ꓠꓬꓲ ꓙꓱ-ꓣꓴ-ꓢ-ꓡꓱ ꓗꓪ ꓟ ꓪꓽ ꓘꓴ ꓦꓲ ꓔꓯ ꓥ ꓟꓲ ꓪꓸ ꓔꓲ ꓙꓵꓽ ꓠꓲꓹ ꓕꓲ ꓥ ꓔ ꓑꓳꓸ ꓔꓯ ꓥ ꓟꓲ ꓬꓸ ꓛꓲ ꓕꓲ ꓢꓶꓽ ꓕꓲ ꓢ ꓕꓲ ꓢꓶꓽ ꓟꓽ ꓚꓰꓹ ꓡꓰ ꓠ ꓮꓽ ꓙꓵ ꓐꓬ ꓡꓰ ꓠ ꓒꓬꓹ ꓗꓷꓳ꓿ ꓢꓲ ꓒꓽ ꓬꓰ-ꓢꓴ ꓡꓰ ꓐꓯˍ ꓟ ꓡꓰ ꓐꓰ ꓚꓵ ꓚꓵ ꓒꓬꓱꓼ ꓡꓳ꓿ ꓖꓳ ꓟ ꓡꓰ ꓐꓰ ꓕꓲ ꓡꓰ ꓡꓴꓽ ꓘꓹ ꓕꓶ 21 ꓕꓱ ꓔꓯ ꓝꓸ ꓢꓷꓸ ꓣꓳ ꓵ ꓠꓬꓲ ꓠꓬ ꓥꓪ ꓠꓬ ꓖꓳ ꓕꓲ ꓣꓳ ꓟ ꓥ ꓡꓳ꓾ ꓥꓪ ꓠꓬ ꓢꓲ ꓒꓽ ꓬꓰ-ꓢꓴ ꓥ ꓡꓳ꓾ ꓥꓪ ꓠꓬ ꓟꓷꓽ ꓠꓷꓹ ꓝꓸ ꓢꓴ ꓥ ꓡꓳ ꓐꓯ ꓢꓲ ꓠꓲ ꓗꓶꓸ ꓢꓴ ꓮꓽ ꓟꓬꓹ ꓕꓱ ꓡꓱ ꓓꓳ ꓡ ꓓꓴ ꓥꓳ꓿ ꓖꓳ ꓡꓱ ꓓꓳ ꓡ ꓕꓯ ꓠꓴ ꓪꓽ ꓬꓲ ꓪꓽ ꓐꓯ ꓘꓶꓽ ꓔꓯ ꓕꓽ ꓠ ꓠꓹ ꓐꓰ ꓕꓱ ꓡꓱ ꓐꓯˍ ꓡꓳ꓿ ꓠꓬꓲꓸ ꓠꓬꓲ ꓪꓴ-ꓢ ꓟꓸ ꓟꓲ ꓚ ꓢꓲ ꓠꓲ ꓢꓴ ꓔꓯ ꓗꓶꓸ ꓢꓴ ꓮꓽ ꓟꓬꓹ ꓙꓳˍ ꓡꓳ꓿ ꓕꓲ ꓐꓱ ꓠꓬ ꓪꓴ-ꓢ ꓟꓸ ꓟꓲ ꓚ ꓟ ꓓꓯꓽ ꓢꓲ ꓗꓪ ꓚꓲꓸ ꓛꓬ ꓒꓴ ꓪ ꓠꓹ ꓟ ꓪꓴ-ꓢ ꓟꓸ ꓟꓲ ꓔꓯ ꓣꓱꓽ ꓢꓲ ꓚ ꓢꓲ ꓢꓯꓼ ꓕꓵꓼ ꓢꓴ ꓮꓽ ꓟꓬꓹ ꓙꓳˍ ꓡꓳ꓿ ꓮꓸ ꓟꓬ ꓗꓪ ꓛꓲ ꓡꓳ ꓑꓸ ꓥ ꓐꓯ ꓠꓬ ꓓꓳ ꓡ ꓬꓲ ꓦ ꓪꓽ ꓪ ꓗꓪ ꓛꓲ ꓕꓱ ꓡꓱ ꓐꓳ ꓔꓬ ꓢꓴ ꓪꓴ-ꓢ ꓟꓸ ꓟꓲ ꓚ ꓢꓴ ꓔꓬ ꓡꓳ꓿ ꓬꓲ ꓟꓬꓽ ꓠꓬꓲ ꓚ ꓐ ꓡ ꓠꓬ ꓟꓬꓽ ꓠꓬꓲ ꓪ ꓥ ꓐꓯˍ ꓟ ꓔꓯ ꓢꓷꓸ ꓔ ꓟ ꓪꓴꓸ ꓠꓬꓲ ꓮꓽ ꓘꓶꓸ ꓢꓯꓼ ꓕꓵꓼ ꓢꓴ ꓙꓳˍ ꓡꓳ꓿ ꓕꓱ ꓡꓱ ꓚꓲꓸ ꓛꓬ ꓐꓲ ꓶ ꓓꓵꓽ ꓙꓽ ꓢꓲ ꓢꓯꓼ ꓕꓵꓼ ꓔꓬ ꓢꓴ ꓞꓳ ꓤ ꓮꓽ ꓟꓬꓹ ꓐꓲ ꓶ ꓬꓲ ꓪꓽ ꓡꓰ ꓗꓶꓸ ꓢꓲ ꓠꓲ ꓢꓯꓼ ꓕꓵꓼ ꓔꓬ ꓢꓲ ꓠꓲ ꓟꓸ ꓟꓲ ꓚ ꓔꓬ ꓢꓴ ꓮꓽ ꓟꓬꓹ ꓙꓳˍ ꓡꓳ꓿ ꓕꓱ ꓟ ꓔꓯ ꓥ ꓟꓲ ꓣꓳ ꓜꓽ ꓟꓳ ꓠ ꓗꓹ ꓡꓳ꓿ ꓖꓳ ꓟ ꓡꓰ ꓐꓰ ꓕꓲ ꓡꓰ ꓢꓲ ꓒꓽ ꓬꓰ-ꓢꓴ ꓡꓰ ꓐꓯˍ ꓟ ꓠꓬ ꓬꓲ ꓟꓶꓽ ꓛꓲ ꓡ ꓠꓬ ꓟꓴꓽ ꓖꓴꓽ ꓑꓱꓹ ꓠꓲ ꓟꓴꓽ ꓙꓴꓽ ꓚꓲꓹ ꓠꓲ ꓕꓱ ꓡꓱ ꓫꓵꓽ ꓟꓲ ꓠꓯ ꓗꓪ ꓐꓬ ꓡꓱ ꓫꓵꓽ ꓮꓽ ꓟꓬꓹ ꓕꓱ ꓡꓱ ꓗꓷ ꓡ ꓓꓴ ꓥꓳ꓿ ꓖꓳ ꓕꓯ ꓬꓲ ꓟꓶꓽ ꓕꓲ ꓠꓬꓲ ꓛꓲ ꓡ ꓟ ꓔꓯ ꓠꓴ ꓪꓽ ꓢꓷꓸ ꓔ ꓐꓰ ꓢꓲ ꓒꓽ ꓬꓰ-ꓢꓴ ꓡꓰ ꓕꓱ ꓡꓱ ꓐꓯˍ ꓟ ꓙꓳˍ ꓡꓳ꓿ ꓖꓳ ꓟ ꓡꓰ ꓐꓰ ꓕꓲ ꓡꓰ ꓟꓯꓸ ꓡꓶꓸ ꓘꓶ ꓕꓳ ꓶ 3 ꓕꓱ 19 ꓝꓲꓸˍ ꓐꓰ 20 ꓝꓲꓸ ꓗꓪ ꓖꓳ ꓕꓲ ꓘꓳꓸ ꓗꓪ ꓮ ꓡꓲ ꓐꓳ ꓔ ꓥ ꓐꓯˍ ꓠꓬ ꓬꓲ ꓟꓶꓽ ꓕꓲ ꓠꓬꓲ ꓗꓪ ꓟꓽ ꓙꓲ ꓢꓴ ꓮꓽ ꓙꓵ ꓢꓴ ꓠꓬ ꓮꓸ ꓔꓳꓸ ꓐꓬ ꓡꓰˍ ꓟ ꓔꓯ ꓟꓶꓽˍ ꓥꓳ ꓐꓯˍ ꓟ ꓐꓯ ꓔ ꓟ ꓙꓳ ꓐꓷ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓢꓲ ꓒꓽ ꓬꓰ-ꓢꓴ ꓡꓰ ꓐꓯˍ ꓟ ꓡꓰ ꓐꓰ ꓙꓰ-ꓣꓴ-ꓢ-ꓡꓱ ꓢꓲꓽ ꓫꓬ ꓦꓲ ꓬꓸ ꓛꓲ ꓕꓲ ꓢꓶꓽ ꓕꓲ ꓢ ꓕꓲ ꓢꓶꓽ ꓟꓽ ꓚꓰ ꓬꓰˍ ꓟ ꓡꓰ ꓐꓰ ꓕꓲ ꓡꓰ ꓢꓲ ꓒꓽ ꓬꓰ-ꓢꓴ ꓐꓯˍ ꓟ ꓡꓰ ꓐꓰ ꓕꓲ ꓡꓰ ꓒꓬꓱꓼ ꓡ ꓟ ꓡꓰ ꓐꓰ ꓬꓲ ꓟꓶꓽ ꓕꓲ ꓠꓬꓲ ꓥ ꓟꓲ ꓚꓵ ꓚꓵ ꓒꓬꓱꓼ ꓡ ꓓꓴ ꓥꓳ ꓐꓰ ꓣꓳ ꓔꓯ ꓢꓷꓸ ꓡꓰ ꓝꓲˍ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓕꓱ ꓡꓱ ꓐꓯˍ ꓟ ꓪꓴꓸ ꓠꓬꓲ ꓠꓲ ꓕꓱ ꓟ ꓠꓬ ꓣꓳ ꓔꓯ ꓚꓴ ꓡꓰ ꓠ ꓚꓳꓽ ꓔ ꓟ ꓟꓽ ꓥ꓿ ꓕꓱ ꓐꓱ ꓟꓸ ꓟꓲ ꓚ ꓢꓴ ꓠꓬ ꓮ ꓕꓽ ꓚ ꓡꓰ ꓠꓲ ꓪꓴ-ꓢ ꓠꓬ ꓮꓽ ꓘꓶꓸ ꓠꓲꓹ ꓢꓲꓼ ꓢꓴ ꓕꓲ ꓣꓳˍ ꓡꓰ ꓐꓰ ꓟꓸ ꓟꓲ ꓚ꓾ ꓪꓴ-ꓢ ꓠꓬ ꓢꓳ ꓔꓯ ꓫꓸ ꓙꓵ ꓢꓴ ꓢꓳ ꓔꓯ ꓝꓴꓲ ꓖꓶ ꓢꓴ ꓕꓲ ꓣꓳˍ ꓡꓰ ꓐꓰ ꓟꓸ ꓟꓲ ꓚ ꓕꓱ ꓡꓱ ꓫꓵꓽ ꓙꓳ ꓙꓳ ꓚ ꓔꓬ ꓟ ꓙꓳˍ ꓡꓳ꓿ ꓞꓳ ꓤ ꓔꓯ ꓙꓴ ꓡꓰ ꓠ ꓙꓳ ꓙꓳ ꓚ ꓔꓬ ꓟ ꓙꓳˍ ꓡꓳ꓿ ꓪꓴ-ꓢ ꓠꓬ ꓣꓳ ꓔꓯ ꓕꓱ ꓡꓱ ꓙꓴ ꓡꓰ ꓠ ꓬꓰ ꓢꓴ ꓢꓲ ꓒꓽ ꓟꓽ ꓥ꓿ ꓬꓲ ꓠꓬ ꓫꓱꓸ ꓤ ꓟ ꓢꓲ ꓒꓽ ꓥ ꓡꓳ꓿ ꓣꓳ ꓔꓯ ꓬꓲ ꓖꓶ ꓠꓲꓹ ꓫꓵˍ ꓟ ꓠꓬ ꓗꓸ ꓛꓲ ꓢꓲ ꓡꓲ ꓟ ꓥ ꓡꓳ꓿ ꓬꓲ ꓟꓶꓽ ꓕꓲ ꓠꓬꓲ ꓐꓯˍ ꓟ ꓕꓱ ꓕꓲ ꓠꓬꓲ ꓠꓬ ꓣꓳ ꓔꓯ ꓗꓸ ꓛꓲ ꓢꓲ ꓡꓲ ꓟ ꓖꓶ ꓓꓴ ꓬꓲ ꓠꓬꓲ ꓕꓲ ꓠꓬꓲ ꓥ ꓪ ꓣꓳ ꓔꓯ ꓙꓴ ꓡꓰ ꓝꓲ ꓠꓹ ꓟ ꓐꓱ ꓶ ꓟꓽ ꓥ꓿ ꓖꓳ ꓟ ꓪꓴꓸ ꓠꓬꓲ ꓠꓲ ꓣꓳ ꓟꓸ ꓟꓲ ꓚ ꓕꓯ ꓟꓬꓽ ꓠꓬꓲ ꓐꓶꓹ ꓠꓬꓲ ꓚ ꓖꓶ ꓠꓲꓹ ꓔ ꓟ ꓠꓬ ꓪꓴ-ꓢ ꓠꓬ ꓙꓽ ꓣꓳˍ ꓟ ꓠꓲꓹ ꓟ ꓙꓳˍ ꓟ ꓠꓴꓽˍ ꓟ ꓠꓲꓹ ꓟ ꓙꓳˍ ꓟ ꓣꓳ ꓔꓯ ꓝꓴꓲ ꓬꓰ ꓖꓶ ꓐ ꓡ ꓟ ꓖꓳ ꓟ ꓪꓴꓸ ꓠꓬꓲ ꓠꓲ ꓬꓲ ꓠꓯꓸꓼ ꓗꓪ ꓡꓽ ꓡ ꓓꓴ ꓬꓰ ꓡꓯ ꓐꓯˍ ꓟ ꓔꓯ ꓣꓳ ꓚ ꓠ ꓗꓹ ꓡꓳ꓿ ꓙꓴ ꓡꓰ ꓠ ꓦꓲ ꓡꓰ ꓠ ꓬꓰ ꓢꓷꓸ ꓡꓽ ꓡ ꓓꓴ ꓥꓳ ꓕꓽ ꓓꓵꓽ ꓙ꓿ ꓞꓳ ꓤ ꓮꓽ ꓟꓬꓹ ꓠꓬ ꓤ ꓠꓱ ꓤ ꓐꓴ ꓔꓯ ꓮꓸ ꓐꓲ ꓮꓸ ꓟꓲꓽ ꓤ ꓐꓴ ꓔꓯ ꓟꓸ ꓔ ꓟ ꓠꓯꓸꓼ ꓗꓪ ꓢꓲ ꓗꓸ ꓔꓯꓽ ꓢꓲ ꓟꓸ ꓔ ꓟ ꓓꓶꓽ ꓢꓲ ꓔꓲꓸ ꓢꓲ ꓟꓸ ꓔ ꓟ ꓠꓬ ꓟꓸ ꓟꓽ ꓠꓸ ꓟ ꓤ ꓠꓱ ꓔꓯ ꓟꓸ ꓓ ꓡ ꓥꓳ ꓐꓰ ꓓꓵꓽ ꓙˍ ꓡꓳ꓿ ꓖꓳ ꓡꓱ ꓥ ꓟꓲ ꓠꓬꓲꓸ ꓠꓬꓲ ꓟꓲ ꓠꓯ ꓗꓪ ꓚꓬꓹ ꓠꓬꓲ ꓕꓯ ꓓꓶꓽ ꓢꓲ ꓔꓲꓸ ꓢꓲ ꓚꓳꓽ ꓢꓲ ꓠꓲ ꓟꓸ ꓓ ꓟ ꓓꓯꓽ ꓢꓲ ꓗꓪ ꓠꓵꓻ ꓠꓲꓹ ꓗꓪ ꓐꓰ ꓟꓸ ꓔ ꓟ ꓠꓬ ꓟꓬꓽ ꓠꓬꓲ ꓙꓲ ꓖꓴ ꓙꓳˍ ꓟ ꓔꓯ ꓞꓳ ꓤ ꓡꓰ ꓡꓳꓸ ꓟꓳꓻ ꓡ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓠꓬ ꓓꓶꓽ ꓟꓽ ꓓ ꓔꓲꓸ ꓟꓽ ꓓ ꓐꓰ ꓕꓱ ꓡꓰ ꓞꓳ ꓤ ꓮꓽ ꓟꓬꓹ ꓐꓯ ꓡ ꓟ ꓥ ꓡꓳ꓿ ꓖꓳ ꓟ ꓡꓰ ꓐꓰ ꓕꓱ ꓡꓰ ꓪꓴ-ꓢ ꓠꓬ ꓓꓶꓽ ꓠꓲ ꓔꓲꓸ ꓠꓲ ꓚꓳꓹ ꓠꓲ ꓬꓰ ꓢꓲ ꓣꓳ ꓔꓯ ꓟꓸ ꓓ ꓟ ꓓꓯꓽ ꓢꓲ ꓗꓪ ꓬꓲ ꓠꓬ ꓣꓳ ꓔꓯ ꓠꓵꓻ ꓠꓲꓹ ꓙꓽ ꓣꓳ ꓠꓲꓹ ꓫꓱꓹ ꓤ ꓠꓲꓹ ꓡꓰ ꓣꓳ ꓔꓯ ꓘꓳ ꓣꓳ ꓡ ꓢꓲ ꓠꓲ ꓕꓲ ꓞꓲꓼ ꓕꓲ ꓑ ꓢꓰꓼ ꓟꓬ ꓖꓶ ꓠꓹ ꓟ ꓥ ꓡꓳ꓿ ꓮ ꓣꓳ ꓕꓲ ꓦꓯꓻ ꓣꓳ ꓠꓯꓸꓼ ꓗꓪ ꓐꓰ ꓗꓴꓸ ꓞꓲ ꓗꓴꓸ ꓟ ꓔꓯ ꓛꓬꓽ ꓔ ꓢꓲ ꓠꓲ ꓠꓬꓲ ꓒꓲꓼ ꓙꓰ ꓟ ꓕꓲ ꓟ ꓔꓯ ꓧꓪ ꓡ ꓟ ꓡꓰ ꓐꓰ ꓕꓲ ꓡꓰ ꓬꓲ ꓠꓬ ꓣꓳꓽ ꓔꓯ ꓫꓱꓸ ꓤ ꓟ ꓠꓲꓹ ꓟ ꓡꓰ ꓛꓲ ꓥꓳꓽ ꓡꓰ ꓢꓴ ꓔꓯ ꓡꓽ ꓡ ꓠ ꓗꓪ ꓛꓲ ꓫꓱꓸ ꓤ ꓟ ꓠꓲꓹ ꓟ ꓙꓳ ꓢꓴ ꓢꓲ ꓒꓽ ꓥ ꓡꓳ꓿ ꓖꓳ ꓡꓱ ꓠꓬꓲ ꓠꓬꓲꓸ ꓠꓬꓲ ꓢꓲꓽ ꓫꓬ ꓕꓶꓽ ꓕꓱ ꓟ ꓠꓬ ꓣꓳꓽ ꓔꓯ ꓙꓳ ꓡꓰ ꓠ ꓐꓯ ꓟ ꓓꓯꓽ ꓢꓲ ꓣꓳꓽ ꓔꓯ ꓠꓵ ꓠꓲꓹ ꓗꓪ ꓐꓰ ꓪꓴ-ꓢ ꓠꓬ ꓡꓽ ꓡ ꓠꓹ ꓟ ꓚꓵ ꓚꓵ ꓒꓬꓱꓼ ꓡ ꓓꓴ ꓥꓳ꓿ ꓖꓳ ꓡꓱ ꓥ ꓟꓲ ꓙꓳ ꓟꓽ ꓛꓲ ꓪꓴ-ꓢ ꓠꓯꓸꓼ ꓗꓪ ꓡꓽ ꓡ ꓓꓴ ꓬꓰ ꓡꓯ꓿ ꓪꓴ-ꓢ ꓠꓬ ꓠꓴ ꓔꓯ ꓔꓲꓸ ꓠꓲ ꓓꓶꓽ ꓠꓲ ꓚꓳꓹ ꓠꓲ ꓮꓽ ꓡ ꓡ ꓘꓳꓼ ꓡ ꓔꓬ ꓛꓶꓽ ꓠꓲ ꓮꓽ ꓡ ꓡ ꓢꓰꓼ ꓡ ꓔꓬ ꓛꓶꓽ ꓠꓲ ꓬꓰ ꓢꓴ ꓢꓲ ꓒꓽ ꓟꓽ ꓥ꓿ ꓠꓴ ꓔꓯ ꓫꓱꓸ ꓤ ꓠꓲꓹ ꓡꓰ ꓘꓳ ꓣꓳ ꓡ ꓟ ꓢꓲ ꓒꓽ ꓥ ꓡꓳ꓿ ꓝꓲ ꓓꓴ ꓒꓲ-ꓕꓱ ꓠꓬ ꓮꓸ ꓬꓸ ꓒꓵ ꓟꓽ ꓐꓵ ꓡ ꓢꓲ ꓕꓯ ꓢꓲ ꓒꓽ ꓬꓰ-ꓢꓴ ꓔꓯ ꓢ ꓧꓪꓹ ꓟꓽ ꓣꓷꓠꓸ ꓟ ꓗꓷ ꓡꓰꓳ꓾ ꓗꓶꓸ ꓓ ꓟ ꓗꓷ ꓡꓰꓳ꓿ ꓢꓲ ꓒꓽ ꓬꓰ-ꓢꓴ ꓠꓬ ꓬꓲ ꓔꓯ ꓠꓬꓲ ꓒꓴ ꓓꓰꓽ ꓛꓳꓽ ꓢꓲ ꓠꓲ ꓠꓲꓸ ꓢꓲꓼ ꓔꓬ ꓐꓷˍ ꓥꓳ꓿ ꓬꓲ ꓓꓵꓽ ꓙꓽˍ ꓡꓳ꓿ ꓬꓲ ꓘꓴꓽ ꓗꓪ ꓓꓵꓽ ꓡꓰ ꓠꓬ ꓢꓲ ꓒꓽ ꓬꓰ-ꓢꓴ ꓔꓯ ꓬꓲ ꓛꓳꓽ ꓗꓷ ꓠꓬ ꓢꓲ ꓒꓽ ꓬꓰ-ꓢꓴ ꓠꓬ ꓬꓲ ꓔꓯ ꓫꓱꓸ ꓤ ꓟ ꓠꓲꓹ ꓟ ꓡꓰ ꓛꓳꓽ ꓔꓬ ꓟ ꓔꓯ ꓬꓲ ꓟꓳꓻ ꓠꓬ ꓬꓲ ꓐꓽ ꓗꓪ ꓓꓳ ꓡꓰ ꓢꓲ ꓬꓲ ꓠꓬ ꓥꓴ ꓢꓲ ꓠꓬꓲ ꓠꓲꓹ ꓟ ꓒꓳꓹ ꓡꓰ ꓡꓳ꓿ ꓖꓳ ꓡꓱ ꓢꓲ ꓠꓬꓲ ꓘꓴ ꓞꓳ ꓠꓯꓸꓼ ꓗꓪ ꓟ ꓟꓽ ꓓ ꓬꓲ ꓓꓵ ꓣꓱꓽ ꓢꓴ ꓗꓷ ꓡꓰꓳ꓿ ꓪꓴ-ꓢ ꓠꓬ ꓕꓱ ꓡꓱ ꓫꓱꓸ ꓤ ꓟ ꓠꓲꓹ ꓟ ꓙꓳ ꓢꓴ ꓥ ꓡꓳ꓿ ꓬꓲ ꓔꓯ ꓫꓵꓻ ꓗꓪ ꓛꓲ ꓡꓱꓽ ꓙꓱ ꓢꓴ ꓔꓯ ꓡꓰ ꓠꓲ꓾ ꓓꓶꓽ ꓢꓴ ꓔꓲꓸ ꓢꓴ ꓔꓯ ꓡꓰ ꓠꓲ꓾ ꓫꓸ ꓟꓳ ꓢꓴ ꓔꓯ ꓡꓰ ꓠꓲ꓾ ꓢꓰꓼ ꓢꓴ ꓔꓯ ꓡꓰ ꓠꓲ ꓬꓲ ꓠꓬ ꓫꓱꓸ ꓤ ꓢꓴ ꓥ ꓡꓳ꓿ ꓐꓹ ꓐꓽꓳ꓾ ꓬꓲ ꓪꓽ ꓠꓬ ꓮꓸ ꓫꓵ ꓟꓽ ꓢꓷꓸ ꓔ ꓟ ꓪꓴꓸ ꓠꓬꓲ ꓠꓲ ꓬꓲ ꓪꓽ ꓝꓴꓲ ꓮꓽ ꓙꓵ ꓔꓯ ꓬꓰ ꓖꓶ ꓐꓰ ꓐꓯ ꓐ ꓡ ꓟ ꓢꓲ ꓒꓽ ꓥ ꓡꓳ꓿ ꓖꓳ ꓡꓱ ꓠꓬꓲ ꓢꓲ ꓒꓽ ꓬꓰ-ꓢꓴ ꓐꓯ ꓟ ꓡꓰ ꓐꓰ ꓚꓵ ꓚꓵ ꓬꓲ ꓟꓶꓽ ꓕꓲ ꓠꓬꓲ ꓗꓪ ꓒꓬꓱꓼ ꓡ ꓓꓴ ꓥꓳ꓿ ꓖꓳ ꓡꓱ ꓥ ꓟꓲ ꓪꓴ-ꓢ ꓠꓬ ꓫꓱꓸ ꓤ ꓟ ꓥ ꓟ ꓪꓴꓸ ꓠꓬꓲ ꓠꓲ ꓬꓲ ꓠꓯꓸꓼ ꓗꓪ ꓡ ꓓꓴ ꓬꓰ ꓡꓯ꓿ ꓬꓲ ꓠꓬ ꓙꓽ ꓣꓳꓽˍ ꓟ ꓫꓱꓸ ꓤ ꓟ ꓠꓲꓹ ꓟ ꓙꓳ ꓢꓴ ꓢꓲ ꓒꓽ ꓥ ꓟ ꓡꓰ ꓐꓰ ꓕꓲ ꓡꓰ ꓬꓲ ꓠꓯꓸꓼ ꓗꓪ ꓡ ꓠꓬ ꓗꓸ ꓛꓲ ꓢꓲ ꓡꓲ ꓟ ꓔꓯ ꓚꓵ ꓚꓵ ꓑꓯꓹ ꓟꓶ ꓡ ꓓꓴ ꓥꓳ꓿ ꓕꓲ ꓞꓲꓼ ꓕꓲ ꓑ ꓢꓯꓼ ꓟꓬ ꓔꓯ ꓚꓵ ꓚꓵ ꓑꓯꓹ ꓟꓶ ꓡ ꓓꓴ ꓥꓳ꓿